ꓮꓽ ꓛꓵ ꓢꓶ ꓧꓪ ꓧꓪ ꓔꓱꓹˍ ꓟ ꓫꓱꓹ ꓡꓱ ꓘꓳ ꓪꓽ ꓡꓱ ꓘꓳˍ ꓟ ꓠꓬ ꓣꓳ ꓜꓶꓻ ꓗꓪ ꓮꓽ ꓘꓶꓸ ꓒꓴˍ ꓟ ꓥ ꓡꓳ꓿ ꓮꓽ ꓘꓶꓸ ꓠꓲꓹ ꓠꓴˍ ꓟ ꓣꓳ ꓟꓲꓽ ꓛꓳ ꓒꓰ ꓔꓬ ꓟ ꓠꓬ ꓣꓳ ꓜꓶꓻ ꓗꓪ ꓟꓬꓽ ꓠꓬꓲ ꓙꓲˍ ꓟ ꓬꓲ ꓙꓵ ꓙꓳ ꓡ ꓝꓲˍ ꓡꓳ꓿ ꓣꓳ ꓫꓸ ꓔ ꓟ ꓙꓵꓽ ꓗꓪ ꓥ ꓟꓲ ꓣꓳ ꓕꓲ ꓣꓳ ꓛꓳ ꓕꓲ ꓣꓳ ꓬꓲꓻ ꓙ ꓢꓲ ꓠꓲꓹ ꓠꓴ ꓡꓰ ꓘꓳ ꓢꓲ ꓠꓬꓲ ꓠꓲꓹ ꓟ ꓫꓵꓻ ꓠꓹ ꓟ ꓥ ꓟꓲ ꓢꓲ ꓫꓬ ꓕꓳ ꓶ ꓗꓪ ꓐꓰ ꓟꓽ ꓖꓶˍ ꓟ ꓥꓳ꓿ ꓦ ꓢꓰꓽ ꓟꓶ ꓠꓹ ꓟ ꓫꓬꓼ ꓕꓳ ꓶ ꓝꓲ ꓔꓯ ꓐꓰ ꓟꓽ ꓖꓶ ꓡ ꓥꓳ꓿ ꓡꓴꓽ ꓘꓹ ꓕꓳ ꓶ 6 ꓕꓱ 31 ꓝꓲ ꓗꓪ ꓠꓴ ꓪꓽ ꓔꓯ ꓢꓴ ꓡꓰ ꓮ ꓡꓲ ꓬꓰ ꓖꓶ ꓡ ꓝꓲ ꓠꓲꓹ ꓫꓵˍ ꓠꓬ ꓠꓴ ꓪꓽ ꓟꓲ ꓬꓲ ꓪꓽ ꓔꓯ ꓖꓳ ꓡꓱ ꓬꓰ ꓖꓶ꓿ ꓠꓴ ꓪꓽ ꓠꓽ ꓠꓴ ꓪꓽ ꓔꓯ ꓠꓲꓹ ꓠꓴ ꓢꓴ ꓔꓯˍ ꓡꓰ ꓠꓲꓹ ꓠꓴˍ ꓠꓬ ꓮꓸ ꓫꓵ ꓙꓲ ꓖꓴ ꓙꓳˍ ꓡ꓿ ꓮ ꓡꓲꓳ ꓐꓰ ꓠꓬ ꓝꓴꓲ ꓙꓳ ꓢꓴ ꓐꓴˍ ꓟꓲ ꓬꓲ ꓪꓽ ꓔꓯ ꓠꓲꓹ ꓠꓴ ꓢꓴ ꓔꓯˍ ꓡꓰ ꓠꓲꓹ ꓠꓴˍ ꓡꓳ꓿ ꓥꓳ ꓙꓲ ꓕꓳ ꓶ 18 ꓕꓱ 24 ꓝꓲ ꓗꓪ ꓛꓳꓽ ꓒꓯꓹ ꓮꓽ ꓙꓵ ꓔꓯ ꓦ ꓡꓱ ꓐꓳ ꓓꓻ ꓡꓳ ꓟꓽ ꓥ꓿ ꓕꓲ ꓠꓱ ꓢꓴ ꓢꓶꓸ ꓟꓽ ꓞꓲ ꓦ ꓡꓱ ꓐꓳ ꓓꓻ ꓟ ꓛꓳꓽ ꓒꓯꓹˍ ꓟꓲ ꓙꓳ ꓢꓯꓼˍ ꓡꓳ꓿ ꓥꓳ ꓙꓲ ꓕꓳ ꓶ 19 ꓕꓱ 20 ꓝꓲ ꓗꓪ ꓛꓴꓽ ꓬꓲꓹ ꓖꓶˍ ꓟ ꓔꓯ ꓠ ꓠꓹ ꓠꓬ ꓠꓴ ꓢꓲ ꓠꓲꓹ ꓙꓳ ꓡ ꓥꓳ꓿ ꓟꓸ ꓘꓶꓽ ꓔꓯ ꓘꓳꓹ ꓣ ꓠꓬ ꓠꓴ ꓙꓽ ꓗꓴ ꓠꓲꓹ ꓙꓳ ꓡ ꓥꓳ꓿ ꓥꓳ ꓙꓲ ꓕꓳ ꓶ 17 ꓕꓱ 17 ꓝꓲ ꓗꓪ ꓗꓪ ꓛꓳꓽ ꓐꓴ ꓠꓬ ꓮ ꓕꓯˍ ꓟꓲ ꓠꓲꓹ ꓠꓴ ꓡꓰ ꓘꓳˍ ꓡꓳ꓿ ꓕꓲ ꓠꓱ ꓠꓬ ꓫꓸ ꓙꓽˍ ꓟ ꓗꓪ ꓬꓲꓻ ꓙ ꓡꓰ ꓘꓳ ꓠꓹ ꓟ ꓦꓵꓻ ꓔ ꓟ ꓥ ꓡꓳ꓿ ꓥꓳ ꓙꓲ ꓕꓳ ꓶ 12 ꓕꓱ 26 ꓝꓲ ꓗꓪ ꓙꓲ ꓫꓬꓹ ꓢꓴ ꓡꓰ ꓢꓴ ꓔꓯ ꓙ ꓖꓴ ꓦꓴ ꓟꓸ ꓖꓶˍ ꓡꓳ꓿ ꓞꓳ ꓥꓶ ꓠꓽ ꓢꓴ ꓔꓯ ꓙ ꓖꓴ ꓥꓳ ꓡꓰ ꓝꓲˍ ꓡꓳ꓿ ꓥꓳ ꓙꓲ ꓕꓳ ꓶ 13 ꓕꓱ 20 ꓝꓲ ꓗꓪ ꓙ ꓖꓴ ꓠꓲꓹ ꓙꓳ ꓢꓴ ꓔꓯ ꓛꓳˍ ꓠꓬ ꓙ ꓖꓴ ꓠꓲꓹ ꓙꓳ ꓢꓴ ꓒꓬꓱꓼ ꓡ ꓥꓳ꓿ ꓞꓳ ꓙꓲꓽ ꓔꓯ ꓛꓳ ꓢꓴ ꓠꓽ ꓐꓬ ꓡꓰˍ ꓥꓳ꓿ ꓡꓴꓽ ꓘꓹ ꓕꓳ ꓶ 16 ꓕꓱ 9 ꓝꓲ ꓗꓪ ꓥꓪ ꓝꓮꓲ ꓠꓴ ꓪꓽ ꓔꓯ ꓐꓯ ꓖꓶˍ ꓠꓬꓲ ꓒꓴ ꓤ ꓫꓵ ꓤ ꓔꓯ ꓦ ꓡꓱ ꓟꓽ ꓓ ꓟ ꓦꓬꓼ ꓠꓬꓲ ꓛꓲ ꓡ ꓕꓯ ꓕꓲ ꓞꓲꓼ ꓕꓲ ꓑ ꓟ ꓦꓲ ꓗꓪ ꓠꓴ ꓪꓽ ꓔꓯ ꓘꓳ ꓣꓴ ꓖꓶ ꓡ ꓝꓲ ꓠꓹ ꓟ ꓟꓲ ꓠꓯ ꓒꓴ ꓡꓰ ꓐꓰ ꓛꓳ ꓑ꓿ ꓒꓲ-ꓡꓲ-ꓑꓲ ꓕꓳ ꓶ 2 ꓕꓱ 3 ꓝꓲ ꓗꓪ ꓮꓸ ꓫꓵ ꓗꓪˍ ꓟꓲ ꓗꓪ ꓡꓰ ꓘꓳˍ ꓟ ꓐꓰ ꓠꓬꓲ ꓓꓳꓽ ꓬꓲ ꓖꓳ ꓧꓪˍ ꓟ ꓕꓽ ꓬꓲꓼ ꓮꓽ ꓟ ꓥ ꓟꓲ ꓙꓽ ꓣꓳˍ ꓟ ꓠꓲꓹ ꓟ ꓡꓰ ꓚꓲ ꓛꓬ ꓕꓯ ꓢꓲ ꓢꓴ ꓔꓯ ꓪꓽ ꓜꓲ ꓒꓴˍ ꓟ ꓛꓬ ꓠ ꓠꓹ ꓘꓳ ꓣꓴ ꓢ ꓙꓲ ꓓꓯ ꓮꓽ ꓘꓶꓻ ꓫꓬ ꓟꓳ ꓐꓰ ꓡꓴ ꓬꓰ ꓟ ꓫꓬꓹ ꓕꓳ ꓶ ꓝꓲ ꓗꓪ ꓐꓰ ꓦ ꓢꓰꓼ ꓪꓽ ꓣꓳ ꓓꓰ ꓡꓯ ꓮꓽ ꓙꓵ ꓢꓴ ꓧꓪ ꓧꓪ꓿